ꓧꓪ ꓧꓪ ꓠꓬꓲ ꓠꓬꓲ ꓔꓶ ꓫꓵ ꓔꓶ ꓙꓰ ꓔꓶ ꓟ ꓙꓴ ꓔꓯ ꓐꓯ ꓟꓴ ꓖꓶ ꓟ ꓙꓴ ꓗꓪ ꓮ ꓠꓴ ꓢ ꓡ ꓔꓶ ꓙꓴ ꓔꓯ ꓐꓯ ꓟꓴ ꓖꓶ ꓩꓴ ꓡ ꓥꓳ꓿ ꓬꓲ ꓓꓻ ꓫꓬꓹ ꓖꓶ ꓪ ꓟ ꓬꓲ ꓓꓻ ꓞꓳ ꓖꓶ ꓪ ꓟ ꓮ ꓠꓴ ꓢ ꓡ ꓘꓴ ꓗꓪ ꓬꓲ ꓜꓲ ꓱꓸ ꓟ ꓐꓰ ꓟꓳꓻ ꓟ ꓐꓯ ꓢꓲ ꓠꓬꓲ ꓙꓰ ꓙꓳ ꓡꓳ꓿ ꓬꓲ ꓜꓲ ꓟꓳꓻ ꓟ ꓔꓯ ꓠꓬ ꓬꓲ ꓓꓻ ꓞꓳ ꓖꓶ ꓢꓲ ꓔꓶ ꓔꓬ ꓟ ꓥꓳ꓿ ꓬꓲ ꓢꓲ ꓘꓴ ꓗꓪ ꓮ ꓘꓶ ꓠꓲ ꓛꓲ ꓟ ꓐꓰ ꓮ ꓘꓶ ꓟ ꓠꓲ ꓛꓲ ꓟ ꓐꓰ ꓬꓲ ꓫꓵ ꓫꓵ ꓙꓳ ꓐꓯ ꓢꓲ ꓙꓳ ꓟ ꓥꓳ꓿ ꓬꓲ ꓠꓲ ꓟ ꓠꓬ ꓬꓲ ꓒꓴ ꓒꓴ ꓬꓲ ꓠꓯ ꓠꓯ ꓬꓲ ꓫꓵ ꓫꓵ ꓐꓰ ꓒꓴ ꓫꓵ ꓫꓵ ꓟ ꓐꓯ ꓢꓲ ꓮ ꓟꓬ ꓫꓵ ꓙꓳ ꓟ ꓥꓳ꓿ ꓮ ꓠꓴ ꓢ ꓡ ꓠꓬ ꓟꓬꓱ ꓟ ꓢꓲ ꓢꓲ ꓔꓶ ꓒꓴ ꓡ ꓡꓳ꓿ ꓗꓳ ꓡꓱ ꓥ ꓟꓲ ꓬꓲ ꓟꓲ ꓗꓪ ꓟꓲ ꓛꓬ ꓗꓪ ꓚꓱ ꓫꓬ ꓮ ꓟꓬ ꓙꓳ ꓟ ꓟꓬꓱ ꓗꓪ ꓔꓶ ꓟ ꓒꓱ ꓡ꓿ ꓮ ꓘꓶ ꓙ ꓟ ꓟꓬꓱ ꓘꓳ ꓗꓪ ꓠꓬ ꓬꓲ ꓪꓰ ꓪꓰ ꓟ ꓐꓰ ꓬꓲ ꓢꓲ ꓓꓵ ꓟ ꓠꓲ ꓡꓳ꓿ ꓟꓶ ꓦ ꓮ ꓘꓶ ꓟꓬ ꓥ ꓠꓬ ꓞꓹ ꓢꓯꓼ ꓟꓬ ꓟꓲ ꓬꓲ ꓪꓰ ꓬꓲ ꓢꓲ ꓛꓲ ꓡꓰ ꓡꓳ꓿ ꓔꓶ ꓕꓯ ꓠꓱꓸ ꓐꓯ ꓞꓹ ꓪꓳ ꓡꓳ ꓪꓳ ꓔꓶ ꓟ ꓡꓰ ꓐꓰ ꓬꓲ ꓙ ꓟ ꓐꓱ ꓕ ꓗꓴ ꓗꓪ ꓔꓶ ꓠꓯ ꓡꓳ꓿ ꓬꓲ ꓘꓳ ꓗꓪ ꓚ ꓓꓴ ꓐꓱ ꓶ ꓔꓶ ꓠꓬ ꓮ ꓠꓬꓲ ꓛꓲ ꓮ ꓬ ꓛꓲ ꓮ ꓪꓯ ꓛꓲ ꓥ ꓠꓬ ꓣꓳ ꓫꓬꓹ ꓔ ꓟ ꓩꓲ ꓞꓲ ꓟꓬꓱ ꓛꓱ ꓒꓴ ꓔꓯ ꓟꓽ ꓔꓶ ꓕꓯ ꓡꓰ ꓔꓶ ꓠ ꓔ ꓟ ꓬꓲ ꓟꓲ ꓗꓪ ꓧꓳꓽ ꓗꓷ ꓠꓯ ꓡꓳ꓿ ꓔꓶ ꓢꓲ ꓶꓸ ꓡꓯꓼ ꓬꓲ ꓓꓴ ꓐꓱ ꓶ ꓠꓬ ꓬꓲ ꓟꓲ ꓕꓲ ꓬꓲ ꓗꓹ ꓐꓱ ꓶ ꓮ ꓠꓬꓲ ꓛꓲ 5 ꓡꓳ ꓗꓪ ꓐꓰ 10 ꓡꓳ ꓗꓪ ꓛꓲ ꓬꓴ-ꓣꓲ-ꓬ 100 ꓗꓲ ꓡꓳ꓾ ꓔꓲ ꓢꓴ ꓑ 50 ꓗꓲ ꓡꓳ꓾ ꓑꓳ-ꓔꓯ-ꓫꓵ 25 ꓗꓲ ꓡꓳ ꓧꓳꓽ ꓗꓷ ꓠꓯ ꓡꓳ꓿ ꓮ ꓠꓬꓲ ꓛꓲ ꓔꓲ ꓢꓴ ꓑ ꓑꓳ-ꓔꓯ-ꓫꓵ ꓐꓰ ꓬꓴ-ꓣꓲ-ꓬ 50 ꓗꓲ ꓡꓳ ꓔꓯ ꓑꓯꓸ ꓗꓷ ꓢꓲ ꓮꓸ ꓠꓴ ꓟꓽ ꓔꓶ ꓗꓷ ꓕꓯ ꓔꓶ ꓐꓰ ꓬꓰ ꓟ ꓬꓲ ꓟꓲ ꓗꓪ ꓧꓳꓽ ꓗꓷ ꓢꓲ ꓝꓰꓻ ꓓꓻ ꓟ ꓬꓴ-ꓣꓲ-ꓬ 50 ꓗꓲ ꓡꓳ ꓔꓯ ꓠꓬ ꓔꓶ ꓗꓷ ꓗꓸ ꓠꓯ ꓟꓳꓼ ꓛꓱ ꓦ ꓕꓯ ꓟꓳꓼ ꓫ ꓡꓰ ꓕꓯ ꓧꓳꓽ ꓗꓷ ꓠꓯ ꓟ ꓥꓳ꓿ ꓬꓲ ꓫꓵꓸ ꓔꓶ ꓕꓯ ꓬꓲ ꓟꓲ ꓗꓪ ꓬꓲ ꓙ ꓫꓬꓼ ꓟꓬꓽ ꓡꓰ ꓠꓬ ꓬꓲ ꓫꓵꓸ ꓛꓱꓽ ꓡꓰ ꓗꓪ ꓡꓳ꓿ ꓮ ꓠꓴ ꓔꓯ ꓟꓬꓽ ꓠꓬꓲ ꓠꓬ ꓕꓲ ꓚ ꓐꓰ ꓕꓲ ꓚ ꓢ ꓑꓰ ꓛꓲ ꓗꓷ ꓢꓲ ꓕꓲ ꓞꓲ ꓐꓰ ꓕꓲ ꓞꓲ ꓗꓴ ꓡꓯꓼ ꓟ ꓗꓪ ꓐꓰ 12 ꓡꓯꓼ ꓟ ꓗꓪ ꓛꓲ ꓗꓷ ꓢꓲ ꓔꓶ ꓗꓷ ꓠꓯ ꓡꓳ꓿ ꓔꓶ ꓗꓷ ꓗꓸ ꓠꓯ ꓬꓲ ꓜꓲ ꓣꓱꓻ ꓡ ꓢꓲ ꓠꓬꓲ ꓠꓹ ꓞꓲ ꓔꓳ ꓡ ꓕꓯ ꓫꓵꓽ ꓑꓰ ꓞꓲ ꓟꓳꓻ ꓟ ꓫꓵꓽ ꓑꓰ ꓞꓲ ꓫꓵꓻ ꓟ ꓟꓸ ꓘꓪ ꓓ ꓟꓽ ꓥ ꓠꓬ ꓢꓲ ꓓ ꓗꓸ ꓔꓶ ꓗꓷ ꓠ ꓗꓹ ꓡꓳ꓿ ꓟꓸ ꓘꓪ ꓓ ꓥ ꓠꓬ ꓢꓲ ꓓ ꓠꓬ ꓮꓸ ꓠꓴ ꓚ ꓔꓶ ꓓꓯ ꓙꓰ ꓕꓳ ꓥ ꓡꓳ꓿ ꓮ ꓠꓴ ꓢ ꓡ ꓝꓮꓲ ꓕꓲ ꓫꓵꓽ ꓔꓯ ꓠꓬ ꓕꓲ ꓚꓸ ꓐꓰ ꓕꓲ ꓚꓸ ꓕꓲ ꓑꓰ ꓐꓶꓽ ꓠꓬꓲꓽ ꓑꓰ ꓗꓪ ꓛꓲ ꓗꓷ ꓢꓲ ꓕꓲ ꓝꓲꓸ ꓐꓰ ꓕꓲ ꓞꓲ ꓕꓲ ꓑꓰ ꓗꓷ ꓢꓲ ꓔꓶˍ ꓡꓳ꓿ ꓮ ꓠꓴ ꓢ ꓡ ꓠꓬꓲꓽ ꓫꓵꓽ ꓡꓱꓸ ꓔꓯ ꓟꓵꓽ ꓘꓳꓼ ꓜꓲꓻˍ ꓟ ꓟꓵꓽ ꓗꓪ ꓕꓲ ꓘꓳꓼ ꓡꓱꓸ ꓔꓶ ꓒꓱꓼ ꓡ ꓓꓻˍ ꓡꓳ꓿ ꓬꓲ ꓫꓵꓻ ꓗꓪ ꓐꓰ ꓬꓲ ꓜꓲ ꓣꓴ ꓓꓳ ꓡ ꓕꓯ ꓬꓲ ꓜꓲ ꓕꓲ ꓜꓳ ꓡꓳ ꓗꓪ ꓟ ꓟꓳꓼ ꓐꓳ ꓔꓯ ꓫꓬꓻ ꓡꓲ ꓠ ꓗꓹ ꓡꓳ꓿ ꓬꓲ ꓜꓲ ꓪꓴꓽ ꓡ ꓗꓸ ꓠꓯ ꓟꓳꓼ ꓚꓱꓹ ꓦ ꓟꓳꓼ ꓫꓬꓻ ꓡꓲ ꓠꓬ ꓮꓽ ꓘꓶꓸ ꓬꓲꓼ ꓢ ꓟꓽ ꓪꓴꓸ ꓠꓬꓲ ꓬꓲ ꓜꓲ ꓣꓳ ꓓꓻ ꓕꓯ ꓡꓲ ꓫꓬꓻ ꓡꓲ ꓠ ꓗꓹ ꓟ ꓥꓳ꓿ ꓮ ꓠꓴ ꓜꓲ ꓬꓲ ꓚꓰ ꓗꓪ ꓠꓬ ꓠꓯꓸ-ꓕꓳ-ꓙꓲ ꓢꓯꓼ ꓙꓵꓹ ꓣꓴ ꓐ ꓡ ꓟ ꓐꓯ-ꓔꓲ-ꓣꓲ-ꓬ ꓑꓶꓽ ꓓꓰ ꓓꓻˍ ꓟ ꓪꓴꓸ ꓠꓬꓲ ꓬꓲ ꓚꓰ ꓟꓽ ꓠ ꓡꓰ ꓝꓲ ꓠꓹ ꓟ ꓤ ꓟꓳ ꓠ ꓔ ꓡꓳ꓿ ꓮ ꓠꓴ ꓜꓲ ꓠꓬ ꓟꓵꓽ ꓜꓴˍ ꓟ ꓗꓪ ꓔꓶ ꓒꓵꓽ ꓡ ꓐꓯ ꓥ ꓟꓲ ꓟꓵꓽ ꓘꓳꓼ ꓮꓽ ꓘꓶꓸ ꓞꓹ ꓡ ꓠꓬ ꓬꓲ ꓙ ꓧꓳꓽ ꓖꓶ ꓠꓯꓹ ꓡꓳ꓿ ꓟꓶꓽ ꓦ ꓟꓬꓽ ꓡ ꓕꓯ ꓬꓲ ꓙ ꓓꓳ ꓙꓰ ꓖꓴ ꓬꓲ ꓚꓴ ꓫꓬꓻ ꓖꓶ ꓠꓯꓹ ꓡꓳ꓿ ꓬꓲ ꓐꓲ ꓐꓲ ꓗꓷ ꓗꓸ ꓠꓯ ꓫꓵꓽ ꓠꓬꓲ ꓐꓰ ꓞꓲ ꓠꓬꓲ ꓞꓲ ꓚꓳ ꓡ ꓕꓯ ꓮ ꓠꓴ ꓧꓼ ꓫ ꓓꓻ ꓡꓳ꓿ ꓕꓲ ꓲ ꓗ ꓗꓪ ꓮ ꓠꓴ ꓢꓶ ꓕꓲ ꓫꓬꓹ ꓥꓪ ꓪ ꓗꓪ ꓐꓰ ꓠꓬꓲꓽ ꓫꓬꓹ ꓗꓪ ꓞꓲ ꓔꓳ ꓡ ꓡꓳ꓿ ꓝꓮꓲ ꓕꓲ ꓧꓪꓽ ꓔꓶ ꓓꓴ ꓐꓱ ꓶ ꓬꓲ ꓫꓵꓻ ꓢ ꓕꓯ ꓟꓶꓽ ꓦ ꓟꓽ ꓦ ꓠꓬ ꓟꓬꓽ ꓠꓬꓲ ꓝꓲˍ ꓡꓳ꓿ ꓬꓲ ꓞꓲ ꓗꓪ ꓟ ꓬꓲ ꓢꓶꓽ ꓝꓳ ꓡ ꓕꓯ ꓢꓷꓸ ꓡꓰ ꓧꓼ ꓫ ꓠ ꓔ ꓡꓳ꓿ ꓟꓶꓽ ꓦ ꓦ ꓝꓲ ꓕꓯ ꓬꓲ ꓫꓵꓻ ꓢ ꓠꓬ ꓮ ꓠꓴ ꓟ ꓢꓶꓽ ꓣꓴ ꓓꓳ ꓗꓷ ꓢꓲ ꓜꓴ ꓡꓰ ꓠ ꓞꓲ ꓟꓶꓽ ꓞ ꓗꓪ ꓡꓱꓸ ꓗꓷ ꓢꓷꓸ ꓡꓰ ꓬꓲ ꓫꓵꓻ ꓢ ꓠꓯꓹ ꓡꓳ꓿ ꓬꓲ ꓫꓵꓻ ꓢ ꓕꓯ ꓑꓶꓽ ꓓꓰ ꓓꓶꓽ ꓗꓪ ꓟ ꓪꓴꓸ ꓠꓬꓲ ꓫꓵꓻ ꓧꓪꓰ ꓒꓴ ꓮ ꓪ ꓧꓶꓽ ꓟꓽ ꓥ ꓠꓬ ꓗꓪ ꓒꓴ ꓘꓴꓽ ꓦ ꓑꓯꓸ ꓗꓷ ꓢꓲ ꓢ ꓠ ꓔ ꓡꓳ꓿ ꓮ ꓟꓶ ꓐꓯ ꓟꓴ ꓖꓶ ꓗꓷ ꓟ ꓠꓬ ꓔꓶ ꓫꓵꓽ ꓔꓶ ꓙꓰ ꓔꓶˍ ꓟ ꓚꓴ ꓗꓪ ꓐꓰ ꓮ ꓠꓴ ꓔꓶ ꓙꓳ ꓕꓲ ꓐꓯ ꓟꓴ ꓖꓶ ꓩꓴ ꓡ ꓟ ꓥ ꓡꓳ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓩꓴ ꓮꓽ ꓙꓵ ꓕꓯ ꓮꓽ ꓘꓶꓸ ꓫ ꓟꓳ꓿